ᐃᕙᑎᐅᖑᕗᖓ ᖁᐊᖅᑐᒥᐅᖅ. ᒫᓐᓇ ᐅᖄᒍᒪᕗᖓ ᐱᒻᒪᕆᐅᑎᑦᓯᒋᐊᖃᕐᓂᖅ honor, ᑖᓐᓇ ᐃᓄᑉᑎᑑᓕᖅᑎᑕᐅᒐᔭᕈᓂ ᓇᒻᒥᓂᖅ ᑐᑭᓯᓇᑦᓯᐊᕈᓐᓇᒪ ᖃᓪᓗᓈᑎᑑᖅᑐᖅ honor-ᓚᔪᖅ ᐱᒻᒪᕆᐅᑎᑦᓯᓂᖅ ᐊᓯᒥᓂᒃ, ᐃᓄᒻᒥᑐᐃᓐᓇᐅᙱᑦᑐᖅ ᓱᔭᐅᔪᓂᒃ, ᑖᓐᓇ ᑕᐃᒪ ᑐᑭᓕᒃ ᐅᖄᓚᖓᔭᕋ. ᕉᒥᐅᓂ chapter 12, verse 10-ᒥᒃ, verse 10. ᑕᒃᑲᓂ ᐅᖃᑦᓯᐊᒥᔪᖅ. ᑖᒃᑯᓂᖓ ᐃᓕᓐᓂᐊᓱᖓ, ᐊᓪᓚᓂᐊᖅᓱᖓ, ᐱᒻᒪᕆᐅᑎᑦᓯᓂᕐᒥᒃ, ᐊᓯᓂᒃ, ᑯᑎᒥᓪᓗ, ᑐᑭᓯᖃᑦᑕᓕᓚᐅᔪᒐᒪ, ᐃᓚᑯᐹᓗᒻᒥᒃ, ᐃᓚᑯᒥᒃ, ᐱᐅᓯᖃᕐᕕᖃᓲᖑᒋᐊᒥᒃ. ᐅᓇ ᐃᑉᐱᒋᓚᐅᖅᓯᒪᔭᕋ ᑕᐃᓐᓇ ᐃᓅᙱᑦᑐᑐᖃᖅ ᑰᑦᔪᐊᒥᐅᖑᓚᐅᖅᓯᒪᔪᖅ. ᐃᖅᑲᖃᒻᒥᕆᔭᕋ ᑖᑦᓱᒥᖓ ᑐᑭᓯᓴᖅᓱᖓ Mark R. Gordon-ᖑᓚᐅᖅᓯᒪᔪᖅ. ᑕᐃᑦᓱᒪᓂᐊᓗ ᐃᓅᒍᓐᓇᐃᓚᐅᖅᓯᒪᔪᖅ. ᒪᑭᑉᐱᒃᑯᓐᓂ ᐊᖓᔪᖅᑳᖑᓚᐅᖅᓯᒪᒻᒪᑦ. ᒪᑭᑉᐱᒃᑯᓐᓂ ᐊᖓᔪᖅᑳᖑᑎᓪᓗᒍ, ᑲᑎᙵᔪᓂ, ᑲᑎᙵᖃᑦᑕᓱᑕ ᐃᑉᐱᒋᖃᑦᑕᓚᐅᖅᓯᒪᒐᒃᑯ. ᓇᐅᑐᐃᓐᓇᓕᒫᑦᓯᐊᓂᒃ, ᓂᓪᓕᑐᓂᒃ ᓂᓪᓕᕈᑕᐅᔪᓂᒃ, ᐃᑉᐱᒋᔭᖃᑦᓯᐊᑐᐸᐅᔮᓘᑦᓱᓂ, ᐃᓘᓐᓇᓯᐊᑎᑦ ᑖᒃᑯᐊ ᓈᓚᑦᓯᐊᓱᓂᒋᑦ, ᑭᐅᑦᓯᐊᓱᓂᒋᑦ, ᑲᖏᒋᑦᓯᐊᓱᓂᒋᑦ, ᑕᐃᒪᐃᑦᑑᖃᑦᑕᕆᐊᖓ ᐃᑉᐱᒋᓚᐅᖅᓯᒪᔭᕋ. ᑖᓐᓇ ᐱᒻᒪᕆᐅᑎᑦᓯᓂᖅ ᐊᓯᓂᒃ ᑐᑭᓕᒃ ᑕᐃᒪ ᐃᑉᐱᒋᔭᖃᑦᓯᐊᓂᖅ. ᓈᓚᒋᐊᑐᙱᑕᕋ ᐅᓇ ᓱᓇᐅᓪᓗᐊᔭᙱᑦᑐᖅ. ᑕᐃᒪᐃᑦᑐᒥᒃ ᐱᐅᓯᖃᙱᓗᑐᑦᓯᐊᓯᒪᔪᖅ ᑕᐃᓐᓇ. ᑖᓐᓇ ᕿᒥᕐᕈᓱᒍ ᐱᒻᒪᕆᐅᑎᑦᓯᓂᖅ ᐊᓯᓂᒃ ᐃᖅᑲᓚᐅᔪᒐᒃᑯ ᑕᐃᑐᐃᓐᓇᑕᕋ. ᑖᓐᓇ ᖃᓄᖅ ᑐᑭᖃᕐᒪᖔᑦ ᕿᒥᕐᕈᑲᐃᓐᓇᓚᖓᕗᒍᑦ. ᐊᓯᓂᒃ ᐱᒻᒪᕆᐅᑎᑦᓯᓂᖅ. ᑖᓐᓇ ᐊᓯᑦᑎᓂᒃ ᐱᒻᒪᕆᐅᑎᑦᓯᓂᕗᑦ ᑯᑎᐅᑉ ᐱᐅᓯᖓ. ᑯᑎ ᖄᖏᓐᓈᓲᖑᙱᑦᑐᖅ. ᓈᓚᑦᑕᐅᒍᒪᔪᓂᒃ ᓈᓚᓲᖅ ᐃᓘᓐᓇᑎᒃ ᐃᑉᐱᒋᑦᓯᐊᓱᓂᒋᑦ, ᑲᒪᒋᑦᓯᐊᓱᓂᒋᑦ ᐃᓘᓐᓇᑎᒃ. ᑖᒃᑯᐊ ᓂᓪᓕᕈᑎᐅᔪᐃᑦ. ᑐᑦᓯᐊᓂ ᐆᑦᑑᑎᒋᓗᒋᑦ ᐃᓱᒪᒋᔭᕋ, ᑲᖏᒋᔭᖃᑦᓯᐊᓲᖅ, ᑭᐅᑦᓯᐊᓲᖅ, ᐃᑉᐱᒋᑦᓯᐊᕋᒥᒋᑦ, ᐱᒻᒪᕆᐅᑎᒐᒥᒋᑦ ᐃᓘᓐᓇᑎᒃ. ᑕᐃᒪᐃᑦᑐᒥᒃ ᐱᐅᓯᓕᒻᒥᒃ ᑯᑎᖃᕋᑉᑕ. ᑯᑎ ᐃᓄᓐᓂᒃ ᐱᒻᒪᕆᐅᑎᑦᓯᔪᕐᔪᐊᕌᓘᒻᒪᑦ. ᐊᕐᓇᓂᒃ ᐊᖑᑎᓂᒃ ᐱᐊᕋᕐᓂᒃ ᐃᓄᒻᒪᕆᓐᓂᒃ ᐃᓄᑐᖃᕐᓂᒃ ᐃᓘᓐᓇᓯᐊᖏᓐᓂᒃ. ᑕᐃᒫᓪᓚᕆᐊᓗᒃ ᐱᓪᓚᕆᐅᑎᑦᓯᔪᖅ ᑯᑎ. ᑕᐃᒪᐃᑦᑐᒥᒃ ᐱᐅᓯᖃᕋᒥ ᐅᕙᑦᑎᓂᒃ ᐃᓄᕈᑎᒋᒐᒥᑎᒍᑦ ᐃᑦᔭᑕᐅᒍᒪᒻᒥᔪᖅ. ᐱᒻᒪᕆᐅᑎᑦᓯᖃᑦᑕᐅᑎᖃᑦᑕᓗᑐᖅ honor each other. ᐃᒫᒃ. ᐃᑉᐱᒋᔨᒋᑦᓯᐊᓗᑕ. ᑕᐃᒪᐃᑦᑑᖁᔨᔪᐊᓘᒻᒥᔪᖅ. ᔩᓱᓯ ᓄᓇᒦᑦᓱᓂ ᓄᐃᑕᑎᑦᓯᓯᐊᓚᐅᖅᓯᒪᔪᖅ ᐱᒻᒪᕆᐅᑎᑦᓯᓂᕐᒥᒃ, ᓱᓇᐅᓪᓗᐊᖏᑦᑐᓂᒃ, ᐊᔪᖅᓴᑐᓂᒃ, ᐊᔪᖅᑐᓕᔪᓂᒃ, ᓱᓇᖁᑎᐅᙱᑦᑐᓂᒃ, ᓄᓇᓕᒻᒧᑦ ᓯᓚᑖᓃᑦᑎᑕᐅᓲᓂᓛᒃ, ᓄᓇᓕᐅᑉ ᐃᓗᐊᓅᑕᐅᑕᐃᓕᓲᓂᓛᒃ ᖁᐃᓇᒋᔭᐅᒧᑦ ᐆᑦᑑᑎᒋᓗᒋᑦ ᐸᖅᑎᑐᑦ, ᑕᐃᒃᑯᐊ ᐸᖅᑎᑑᓚᔭᐅᓲᖑᒻᒪᑕ, leprosy, ᓄᖑᑦᓯᕙᓪᓕᐊᓲᖅ ᐅᕕᓂᒻᒥᒃ, ᖃᓂᒻᒪᓯᐊᓘᑦᓱᓂ, ᑕᐃᒪᐃᑦᑐᓖᑦ ᓄᓇᓖᑦ ᓯᓚᑖᓂᒥᐅᖑᑎᑕᐅᕙᓐᓂᒪᑕ ᑐᖁᑦᓯᐊᕆᔭᐅᓕᖅᓱᑎᒃ. ᐃᓄᓐᓃᖁᔭᐅᓂᐅᔭᙱᓇᒥᒃ ᐊᐃᑦᑐᑕᐅᓂᐊᖑ ᐅᑐᓄᑦ. ᖁᐃᓇᒋᔭᐅᒧᑦ ᑲᑉᐱᐊᒋᔭᐅᑦᓱᑎᒃ. ᔩᓱᓯ ᑕᐃᒪᐃᑦᑐᓂᒃ ᐱᒻᒪᕆᐅᑎᑦᓯᔪᐊᖅᑐᐊᓘᓐᓂᒪᑦ, ᐊᓪᓛᑦ ᐅᖃᐅᓯᖏᓐᓂᒃ ᐅᖃᖅᓯᒪᒻᒥᔪᖅ. ᑕᐃᒃᑯᐊᒎᖅ 10 ᐊᖑᑏᑦ, ᖃᓂᒻᒪᓯᓖᑦ ᑕᐃᒪᐃᑦᑐᒥᒃ ᐅᕕᓂᒻᒥᒃ, ᓂᕆᔪᒥᒃ, leprosy-ᒥᒃ, ᔩᓱᓯᒧᑦ ᐋᖅᑭᑕᐅᒋᐊᖅᑐᓚᐅᖅᓯᒪᔪᐃᑦ. ᐊᓱᐃᓛᒃ ᐃᓚᑯᕈᓲᖑᒻᒪᑕ ᐊᓪᓛᑦ ᑕᐃᒪᐃᑦᑐᓖᑦ ᐊᒃᑲᖏᒃ ᓄᖑᑉᐸᓕᐊᑦᓱᑎᒃ, ᐃᓄᒐᙳᐊᖏᕈᑉᐸᓕᐊᑦᓱᑎᓪᓗ, ᕿᖓᖏᓪᓗ ᒪᑯᐊᒐᓚᐃᑦ ᐊᑦᔨᙳᐊᖃᓲᖑᒻᒥᒪᑕ ᑕᓚᕖᓴᒃᑯᑦ ᑕᐃᒪᐃᑦᑐᐃᑦ. ᑕᐃᒪᐃᑦᑐᐃᑦ ᐊᑦᑐᑕᐅᓂᐅᔭᙱᑦᑐᑦ. ᔩᓱᓯ ᐊᑦᑐᑕᐅᓂᐅᔭᙱᑦᑐᐊᓗᓐᓂᒃ ᑕᐃᒪᐃᑦᑐᓕᓐᓂᒃ ᐸᑎᒻᒥᓂᑦᓱᓂ ᐋᖅᑭᖃᑦᑕᓚᐅᖅᓯᒪᔪᖅ. ᐱᒻᒪᕆᐅᑎᑦᓯᒐᒥ ᓇᓪᓕᒋᒐᒥᒋᑦ. ᐱᒻᒪᕆᐅᑎᒐᒥᒋᑦ ᓇᓪᓕᒋᒐᒥᒋᑦ. ᐃᑲᔪᕆᐊᖅᓯᒪᒐᒥᒋᑦ. ᐊᒻᒪᓗ ᐆᒻᒪᑎᓕᓐᓂᒃ ᓯᖁᒥᓯᒪᔪᓂᒃ ᔩᓱᓯ ᐋᖅᑭᒋᐊᖅᑐᓯᒪᒐᒥ ᑲᖏᒋᔭᖃᑦᓯᐊᓱᓂ. ᑕᐃᒪᐃᑦᑑᖃᑦᑕᑐᕕᓂᖅ, ᐋᖅᑭᖃᑦᑕᓱᓂᒋᑦ, ᓇᓪᓕᒋᑦᓱᒋᓪᓗ. ᐅᕙᒍᓪᓕ ᓯᓚᕐᔪᐊᒥᐅᖑᔪᒍᑦ, ᐃᓗᖅᑯᓯᖃᑎᒌᙱᑦᑐᐹᐅᔮᓘᒐᑦᑕ. ᐅᕙᒍᑦ ᐃᓗᖅᑯᓯᕗᑦ ᐃᓄᑐᐃᓐᓇᐃᑦ ᑖᓐᓇᐅᓴᖅᑯᖅ. ᐃᓄᑐᐃᓐᓇᐅᙱᑦᑐᑦ ᐊᓯᐊᓂᒃ ᐃᓗᖅᑯᓯᖃᑦᓴᕆᕗᑦ. ᓄᓇᓕᕐᔪᐊᕌᓗᐃᑦ ᐊᑦᔨᒌᙱᑦᑐᑦ ᐃᓗᖅᑯᓯᓖᑦ ᐃᓘᓐᓈᓗᑦ ᐊᑦᔨᒌᙱᑦᑐᓂᒃ. ᑯᑎ ᑕᐃᒪᐃᑦᑐᓂᒃ ᓴᓇᓚᐅᖅᓯᒪᔪᖅ ᑖᒃᑯᓂᖓ ᐃᓗᖅᑯᓯᖃᑎᒌᙱᑦᑐᓂᒃ ᐃᓘᓐᓇᐃᓂᒃ. ᐱᐅᓯᕐᒥᓂᒃ ᐃᓘᓐᓈᓗᖏᓐᓄᑦ ᑖᒃᑯᓄᖓ ᓄᓇᓕᕐᔪᐊᓄᑦ ᐊᑦᔨᒌᙱᑦᑐᓄᑦ ᐱᐅᓯᕐᒥᓂᒃ ᐃᓚᐅᑎᑦᓯᓱᓂ, his character, ᐃᓚᒋᓕᐅᑎᑎᑦᓯᓯᒪᔪᖅ. ᐅᕙᑦᑎᓄᒐᓴᒃ ᐃᓄᑐᐃᓐᓇᓄᑦ ᐃᓗᖅᑯᓯᑦᑕ ᑖᓐᓇ ᐃᓗᖅᑯᓯᕗᑦ ᐊᑐᕐᓗᒍ ᐃᓗᖅᑯᓯᖃᑎᑦᓴᔭᕆᙱᑕᕗᑦ ᑕᐃᒫᑦᓴᐃᓇᖅ ᐱᖃᑎᒋᑦᓯᐊᓗᒋᑦ. ᐃᓗᖅᑯᓯᖃᑎᒋᙱᓇᒃᑭᕈᒪᙱᓇᒫᓚᖃᑦᑕᕈᓐᓇᐃᓗᒋᑦ. ᑐᙵᓱᑦᑎᓯᖃᑎᒌᖁᔨᔪᑯᑎ. ᓯᓚᕐᔪᐊᒥᐅᑦ ᐃᓘᓐᓇᑎᒃ ᐃᓗᖅᑯᓯᓕᐅᖅᓯᒪᒐᒥᒃ ᐊᑦᔨᒌᙱᑦᑐᓂᒃ ᐊᑐᓂᓕᒫᑦᓯᐊᖅ ᐱᐅᓯᕐᒥᓂᒃ ᐃᓚᐅᑎᑦᓯᓱᓂ, his character, his nature. ᑖᒃᑯᓄᖓ ᐃᓚᐅᑎᑦᓯᓱᓂ. ᑯᑎᖃᖅᑐᒍᑦ ᑕᐃᒪᐃᑦᑐᒥᒃ. ᑕᑯᕐᖓᓇᙱᑦᑐᒃᑯᑎ. ᑕᐃᒪᐃᑦᑑᒻᒪᑦ ᑐᙵᓱᑦᑎᓯᖁᔭᐅᑦᓱᑕᓗ ᐊᖓᔪᖅᑳᓂᒃ, ᓯᕗᓕᖅᑎᓂᒃ, ᐋᓄᕐᓗᒋᒫᖅ ᐱᒻᒪᕆᐅᑎᓪᓗᒋᑦ. ᐱᒻᒪᕆᐅᑎᒍᑦᑎᒋᒎᖅ ᑕᒪᒃᑯᐊ ᓯᕗᓕᖅᑏᑦ ᐊᖓᔪᖅᑳᑦ ᑐᑦᓯᐅᑎᖃᑦᑕᕋᔭᖅᑕᕗᑦ. ᓈᒻᒪᒋᙱᒃᑯᑦᑎᒋᑦ ᑐᑦᓯᐅᑎᖃᑦᑕᓗᒋᑦ. ᑕᒪᓐᓇ ᐱᒻᒪᕆᐅᑎᑦᓯᓂᐅᑉ ᐱᐅᓯᖓ ᑐᑦᓯᐅᔨᓂᖅ. ᐃᓐᓇ ᓈᒻᒪᒋᙱᓇᒃᑯ ᐱᐅᒋᙱᓇᒃᑯ ᓈᓚᓚᖓᙱᑕᕋ ᐊᓚᑐᐃᓐᓇᕈᓐᓇᐃᓗᒋᑦ. ᑐᑦᓯᐅᑎᓚᖓᔭᕋ ᑖᓐᓇ. ᑕᐃᒪᐃᑦᑐᒥᒃ ᐃᓱᒪᓯᖃᖁᔮᑎᒍᑦ ᑰᑎᐅᑉ. ᑖᓐᓇ ᑐᑭᖓ honor ᓇᓗᓇᐃᖅᑕᐅᓯᒪᔪᖅ ᑐᑭᖓ, Greek-ᑎᑐᑦ. ᑯᑎᐅᒧᒃᑲ ᐅᖃᐅᓯᖏᑦ Greek-ᑎᑐᑦ ᑐᑭᖏᓐᓂᒃ ᐅᖄᒋᐊᑦᓯᐊᓲᖑᒻᒪᑕ. ᐊᑕᐅᓯᑲᓪᓚᑐᐃᓐᓇᖅ ᐅᖃᐅᓯᖅ ᑖᓐᓇ ᐆᑦᑑᑎᒋᓗᒍ ᐱᒻᒪᕆᐅᑎᑦᓯᓂᖅ, ᖃᓪᓗᓈᑎᑐᑦ honor-ᓚᔪᖅ. ᑖᓐᓇᑐᐊᒃᑲᓪᓚᐅᑎᓪᓗᒍ ᑐᑭᖓ ᐃᓗᓕᖏᑦ ᓇᓗᓇᐃᖅᑕᐅᓯᐊᖅᓯᒪᓲᖑᒻᒪᑕ, ᐃᒪᐃᑦᑐᕈᓇ ᐃᒫᒍᓇ ᑐᑭᓕᒃ ᐃᓚᔪᒥᒃ. ᑖᓐᓇ Greek-ᑎᑑᖃᐅᓯᖅ honor-ᓚᔪᖅ ᑐᑭᓕᒃ, ᑖᓐᓇ ᐊᑭᑐᔪᔭᖅ, highly value, ᐊᑭᑐᔪᔮᓗᒃ ᑖᓐᓇ, ᐊᑭᓕᒃ, ᐱᐅᔪᒥᒃ, ᒥᑭᓪᓕᑎᕋᑦᓴᐅᙱᑦᑐᖅ, ᐱᒻᒪᕆᐅᑎᑕᐅᔪᑦᓴᔭᖅ. ᐱᓪᓚᕆᐅᓂᖓ ᐃᑉᐱᒋᔭᐅᑦᓯᐊᕆᐊᓕᒃ. ᑕᐃᒪᐃᓕᔪᖅ ᑖᓐᓇ ᑐᑭᖓ. ᑕᒃᑲᓂᓗ ᐃᑦᓱᔪᓂ Malachi chapter, Malachi-ᓂ ᐃᑦᓱᔪᑐᖃᕐᓂ chapter 1, verse 6-ᓚᔪᖅ. ᐃᕐᓂᕆᔭᐅᔪᖅ ᐱᒻᒪᕆᐅᑎᑦᓯᕗᖅ ᐊᑖᑕᒥᓂᒃ, ᐱᔨᑦᓯᕋᖅᑎᓗ ᐊᖓᔪᖅᑳᒥᓂᒃ. ᐊᑖᑕᐅᑐᐊᕈᒪᓕ ᓇᐅᑦᑕᐃᒪᓕ ᐱᒻᒪᕆᐅᑎᑕᐅᓂᕋ. ᐊᖓᔪᖅᑳᖑᑐᐊᕈᒪᓕ ᓇᐅᑦᑕᐃᒪᓕ ᐃᑉᐱᒋᔭᐅᑦᓯᐊᓂᕋ. ᑯᑎ ᐅᖃᖅᑐᖅ ᑕᐃᒫᒃ. ᐊᑖᑕᐅᓂᕋᖅᓱᓂ ᑕᒃᑲᓂ, ᐊᑖᑕᒋᒍᑦᑎᒍ ᑯᑎ, ᐱᒻᒪᕆᐅᑎᖃᑦᑕᕋᑦᓴᕆᒐᑦᑎᒍ. ᑖᓐᓇᒎᖅ ᐃᕐᓂᕆᔭᐅᔪᖅ ᐃᓄᒃ ᐱᒻᒪᕆᐅᑎᑦᓯᓲᖑᒻᒪᑦ ᐊᑖᑕᒥᓂᒃ. ᓈᓚᑦᓱᓂᓗ ᐃᓕᕋᒋᑦᓱᒍᓗ. ᐃᒫᖓᐃᖅᑕᐅᒍᑎᒥᓂᓪᓗ ᓈᓚᖃᑦᑕᓱᓂ. ᑕᐃᒪᓗᒍ ᐊᖓᔪᖅᑳᖑᒍᓂ ᐱᒻᒪᕆᐅᑎᑕᐅᓂᖓᓕᒎᖅ ᓇᐅᑦᑕᐃᒪ ᑯᑎᐅᑉ. ᑕᐃᒪᐃᓕᔪᖅ ᑖᒃᑯᐊ. ᑯᑎᒋᒐᑦᑎᒍ, ᐊᑖᑕᒋᒐᑦᑎᒍ, ᐱᒻᒪᕆᐅᑎᖃᑦᑕᕆᐊᓕᕗᑦ ᑯᑎᕗᑦ. ᐊᖓᔪᖅᑳᕆᔭᖅᑎᑐᓪᓗ ᐱᐅᓯᖃᕐᕕᒋᓗᒍ. ᑖᓐᓇ ᑕᐃᒪᐃᓕᑦᓴᒪᑦ, ᑕᐃᒪ ᑯᑎᒥᒃ ᐱᒻᒪᕆᐅᑎᑦᓯᓚᕆᐊᓘᒍᓐᓇᑐᒍᒎᖅ ᑭᓯᐊᓂᓪᓚᕆᒃ ᖃᐅᔨᒪᔮᕆᑦᓯᐊᓚᕆᓕᕈᑦᑎᒍ. That we know him. ᐃᒫᒃ ᖃᐅᔨᒪᔮᕆᓪᓚᕆᓪᓗᒍ ᑯᑎᐅᓂᖓ. ᑕᐃᒫᒎᖅ ᑕᒐ ᐱᒻᒪᕆᐅᑎᒍᓐᓇᑕᕗᑦ ᑭᓯᐊᓂ. ᐱᒻᒪᕆᐅᑎᑦᓯᒍᓐᓇᑐᒍᑦ ᓂᖅᑐᖃᑦᑕᓗᒍ, ᐊᖏᓪᓕᑎᖃᑦᑕᓗᒍ worship. ᐊᒻᒪᓗ ᖃᐅᔨᒪᔮᕆᑦᓯᐊᕋᓱᐊᕕᙵᓗᒍᓗ ᐱᐅᓯᖓ, ᐃᓗᖅᑯᓯᖓ, ᖃᓄᐃᑦᑑᓂᖓ ᑐᑭᓯᒪᓪᓚᕆᑐᐊᕈᑦᑎᒍ. ᑕᐃᒪ ᐱᒻᒪᕆᐅᑎᓪᓚᕆᖃᑦᑕᓚᖓᔭᕗᑦ. ᓲᕐᓗᓗ ᐃᒥᕈᑦᑐᑎᑐᑦ, ᕿᓕᖅᑐᑎᑐᑦ, ᕿᓂᖃᑦᑕᖁᔨᔪᑦ ᐊᓪᓛᑦ ᐅᕙᑦᑎᓂᒃ, ᕿᓂᖅᑕᐅᖃᑦᑕᕈᒪᔪᑦ ᑕᐃᒫᒃ. ᐃᒥᕈᑦᑐᑎᑐᑦ, ᐃᒥᕈᒍᑎᒋᓗᒍ ᓲᕐᓗ ᕿᓂᖃᑦᑕᓗᒍ. ᑕᐃᒪᐃᒻᒪᑦ ᑯᑎ ᐃᓂᓪᓚᐃᒪᔪᖅ ᖃᓄᖅ ᐱᒻᒪᕆᐅᑎᑦᓯᓂᖅ ᐊᑑᑎᓕᖅᓴᐅᒪᖔᑦ. ᐊᖏᓂᖅᐹᖑᒐᒥ ᓱᓇᓕᒫᓂ ᑯᑎ ᐱᒻᒪᕆᐅᑎᒋᐊᓕᓕᒫᑦᑎᓂᒃ ᐱᒻᒪᕆᐅᑎᑕᑦᓴᐅᓂᖅᐹᖑᒻᒪᑦ. ᑕᐃᒪᐃᑦᑐᒥᒃ ᐃᓱᒪᖃᕐᕕᒋᓗᑎᒍ ᐱᒻᒪᕆᐅᓂᖓ ᐃᑉᐱᒋᑦᓯᐊᕈᑦᑎᒍ ᐊᓯᓕᒫᖏᓐᓂᒃ, ᐃᓅᖃᑎᑦᑎᓂᒃ, ᐊᖓᔪᖅᑳᓂᒃ, ᓱᓇᓂᒃ, ᖃᓄᐃᑦᑐᑐᐃᓐᓇᓂᒃ, ᑕᐃᒫᑦᓴᐃᓇᖅᑐᖅ ᐃᑉᐱᒋᑦᓯᐊᓗᒋᑦ, ᑲᖏᒋᙱᒐᓚᙱᑐᐃᓐᓇᙱᓪᓗᒋᑦ, ᑕᐃᒪᐃᑦᑑᖃᑦᑕᕈᓐᓇᑐᒍᑦ, ᑕᐃᒫᒃ ᑭᓯᐊᓂ ᐋᖅᑭᓯᒪᒻᒪᑦ ᐱᐅᓯᕐᒥᒃ ᑯᑎ. ᑐᑦᓯᐅᔨᖃᑎᒌᓕᑐᐊᕋᑦᑕᓗᒎᖅ ᐱᒻᒪᕆᐅᑎᑦᓯᓲᖑᕗᒍᑦ ᐃᓅᖃᑎᑦᑎᓂᒃ. ᐃᓅᖃᑎᒐ ᑐᑦᓯᐅᑎᖃᑦᑕᑐᐊᕈᒃᑯ ᑕᒐ ᐱᓪᓚᕆᐅᑎᑕᕋ, honor-ᔭᕋ. ᖃᐅᔨᒪᑐᐃᓐᓇᖃᑦᑕᕈᓐᓇᐃᓗᒍ ᐃᓄᒃ, ᐅᖁᒪᐃᓪᓕᐅᑦ ᖃᓄᑐᐃᓐᓇᖅ, ᖃᐅᔨᒪᔮᕆᙱᒃᑲᓗᐊᕈᑦᑎᒍ ᖃᐅᔨᒍᑦᑕ ᑯᑎ ᑐᓵᖏᓐᓇᓯᐊᕋᒥ ᑐᑦᓯᐊᑐᓂᒃ, ᐊᕝᕕᐊᓗᑦᑕᖃᙱᓯᐊᕐᒪᑕᒍ ᐃᓄᖅᓱᑎᖏᑦ ᑐᑦᓯᐊᓪᓗᑎᒃ ᑰᑎᒧᑦ ᑐᓴᖅᑕᐅᓗᑎᒃ ᐊᔪᖅᑐᓕᖃᑦᑕᙱᑐᐊᕈᑎᒃ. ᐅᖃᐅᓯᖏᑦ ᑕᐃᒪ ᐅᖄᒻᒥᔪᐃᑦ ᐊᔪᕐᓂᖅ ᐊᕝᕕᐊᓲᖑᓂᕋᖅᓱᒍ. ᐊᔪᕐᓂᐊᓗᒃ ᐊᕝᕕᐊᓲᖅ ᑰᑎᒧᑦ ᑐᑦᓯᐊᓂᑦᑎᓂᒃ ᑐᓴᖅᑕᐅᒌᒃᑯᑎᐅᓲᖑᓂᕋᖅᑕᐅᔪᖅ. ᑕᒐᒎᖅ ᖃᕿᐊᓕᖅᓯᒪᑎᓪᓗᑕ ᑰᑎᒧᑦ ᑐᑦᓯᐊᓂᕗᑦ ᐊᕝᕕᐊᓗᑕᖃᙱᑦᑐᖅ. ᑕᐃᒪᐃᒻᒪᑦ ᑐᑦᓯᐅᔩᖃᑦᑕᐅᑎᓂᕆᓲᕗᑦ ᑕᒪᓐᓇ ᐱᐅᔪᐊᓗᒃ, ᐊᑑᑎᓕᓪᓚᕆᐊᓗᒃ. ᑰᑎ ᐱᒻᒪᕆᐅᑎᑦᓯᔪᐊᓘᒻᒪᑦ ᑐᑦᓯᐊᓂᕐᒥᒃ. ᔩᓱᓯ ᑐᑦᓯᐊᑎᓪᓚᕆᐊᓘᓚᐅᖅᓯᒪᒻᒪᑦ ᐊᑖᑕᒥᓂᒃ ᖃᐅᔨᒪᒐᒥ, ᐊᑖᑕᒥᓂᒃ ᐃᑲᔪᖅᑕᐅᙱᑦᑐᐊᕈᓂ ᓱᓚᖓᙱᓇᒥ. ᓄᓇᒦᑦᓱᓂ, ᐅᕙᒍᑦᑎᑑᕋᒥ ᐅᕕᓂᖃᖅᓱᓂ ᑕᐃᒪᐃᑦᑑᓂᕐᒪᑦ. ᑕᑎᖃᖅᑐᐊᑐᐊᓘᑦᓱᓂ ᑰᑎᒥᒃ ᐱᓪᓚᕆᐅᑎᑦᓱᒍ ᑖᓐᓇ ᐊᑖᑕᖓ ᑕᐃᒪᐃᑦᑐᕕᓂᐅᒻᒪᑦ. ᐅᕙᑦᑎᓂᒃ ᑕᐃᒫᑦᓴᐃᓇᖅ ᔩᓱᓯ ᓂᕆᐅᕝᕕᖃᖅᑐᓴᐅᖃᑦᑕᒥᔪᖅ. ᑭᖑᒪᒋᔭᕗᑦ ᑭᓯᐊᓂ ᑐᑦᓯᐊᕈᑎᒋᔭᑦᓴᕆᙱᑕᕗᑦ. ᑰᑎ ᐃᒪᐃᑦᑐᑖᓚᐅᕐᓚᖓ, ᐃᒪᐃᑦᑐᑖᖅᑎᓚᐅᕐᓚᖓ, ᐃᒪᐃᓘᓚᐅᕆᓚᑐᐃᓐᓇᕈᓐᓇᐃᓗᑕ ᑐᑦᓯᐊᖁᔭᐅᒻᒥᔪᒍᑦ. ᑰᑎ ᐅᖃᐅᓯᖏᑦ ᐊᑐᖃᑦᑕᓗᒋᑦ. ᑰᑎ ᐊᖏᖅᓯᒪᕗᑎᑦ, ᐅᖃᐅᓯᑎᓂᒃ ᐃᒫᒃ ᐅᖃᖅᓯᒪᕗᑎᑦ. ᐅᖃᐅᓯᑎ ᓱᓕᒻᒪᑕ, ᐃᒫᒃ ᐅᖃᖅᓯᒪᒐᕕᑦ, ᓚᓗᒍ ᑰᑎ. ᑰᑎ ᐃᒪᐃᓘᕐᕕᐅᒍᒪᕗᖓ, ᐃᒪᐃᓘᖅᑕᐅᒍᒪᕗᖓ ᓚᑐᐃᓐᓇᙱᓪᓗᑕ, ᑰᑎᐅᓂᖓ ᓇᓗᓇᐃᖅᓱᓯᐊᕐᓗᒍ, ᐱᔪᓐᓇᓂᖓ ᓇᑯᕐᒦᓗᒍ, ᑰᑎ ᐊᔪᕋᖃᙱᓇᕕᑦ ᓇᑯᕐᒦᐸᒋᑦ. ᐅᐱᒋᕙᒋᑦ. ᑕᐃᒪᐃᓘᕐᓂᖅ ᐊᓪᓛᑦ ᐊᖏᓂᖅᓴᐅᖃᑦᑕᑎᓪᓗᒍ ᑐᑦᓯᐊᓕᕈᑦᑕ ᐅᖃᐅᓯᕐᒥᓃᑦᑐᓂᒃ ᖃᐃᑎᕆᖃᑦᑕᓂᐊᖅᑐᖅ ᐅᖃᐅᓯᕐᓂᒃ. ᑭᖑᒪᒋᔭᑦᑎᓂᓪᓕᒎᖅ ᑐᑦᓯᐊᓚᐅᖅᑎᓇᑕ ᐊᓪᓛᑦ ᖃᐅᔨᒪᒋᐊᕐᒪᑦ. ᑭᖑᒪᒋᔭᕗᑦ ᑖᒃᑯᐊ ᑐᑦᓯᐊᕈᑎᑦᓴᑐᐊᖑᓂᐅᔭᙱᑦᑐᐃᑦ. ᑭᖑᓪᓕᐅᒋᐊᓖᑦ ᑭᖑᒪᒋᔭᕗᑦ ᑰᑎᐅᓂᖓᓂᒃ ᐃᓕᑕᖅᓯᒪᓂᕗᑦ, ᐊᖏᓪᓕᑎᕆᓂᕗᑦ ᑖᓐᓇ ᐊᖏᓂᖅᓴᐅᑎᓪᓗᒍ ᐊᓪᓛᑦ. ᑕᐃᒪᐃᑦᑐᒥᒃ ᑰᑎ ᓂᕆᐅᕝᕕᓪᓗ ᐅᕙᑦᑎᓂᒃ. ᑰᑎ ᖃᐅᔨᒪᔮᕆᔭᐅᒍᒪᓪᓗᑐᖅᑐᐊᓗᒃ ᐅᕙᑦᑎᓄᑦ. ᐃᒻᒥᓂᓪᓗ ᑐᑦᓯᐊᖃᑦᑕᖁᔨᒻᒥᔪᖅ ᑰᑎ, ᑐᑦᓯᐅᑎᔭᐅᒐᐃᓐᓇᑐᐃᓐᓇᐅᒍᓐᓇᐃᓪᓗᑕ. ᑐᑦᓯᐅᑎᔭᐅᓂᖅ ᐱᐅᔪᖅ, ᓄᖅᑲᐅᑎᔭᐅᓚᖓᙱᑦᑐᖅ, ᑭᓯᐊᓂ ᑖᓐᓇᑐᐊᖅ ᑐᙵᕕᒋᒍᓐᓇᐃᓪᓗᒍ ᑐᑦᓯᐅᔭᐅᓂᐊᕐᓂᕗᑦ ᐊᓯᑦᑎᓄᑦ, ᐊᔪᕿᖅᑐᐃᔨᓄᑦ, ᐃᒻᒥᓂᒃ ᑐᑦᓯᐊᓕᑐᐊᕈᑦᑕ ᐆᒻᒪᑎᑦᑎᓂᒃ ᐱᔪᒥᒃ ᑰᑎ, ᑕᕝᕙᐃᓇ ᑐᓴᓲᖅ. ᑰᑎ ᐅᖃᖅᓯᒪᔪᖅ ᐆᒻᒪᑎᓕᒫᑦᓯᐊᒥᓄᑦ ᕿᓂᖅᑐᓄᑦ ᐅᕙᓐᓂᒃ ᓇᓂᔭᐅᓚᖓᕗᖓ. ᑐᑦᓯᐊᑐᓂᒃ ᑕᐃᒪ ᐅᖃᖅᑐᖅ ᑰᑎ. ᑰᑎ ᐱᐅᓕᑦᓯᖃᔭᙱᓂᕋᕐᒥᔪᖅ ᓈᓚᒍᒪᙱᑦᑐᓂᒃ. ᑖᓐᓇ ᑲᑉᐱᐊᓇᕆᔭᑦᓯᐊᒥᔪᖅ. ᑰᑎ ᐱᐅᓕᑦᓯᖃᔭᙱᓂᕋᖅᑐᖅ ᓈᓚᒍᒪᙱᑦᑐᓂᒃ ᐃᒫᖓᐃᓚᒍᑎᖏᓐᓂᒃ. ᑕᐃᒪᐃᒻᒪᑦ ᖃᕿᐊᓕᖃᑦᑕᑕ ᖃᓄᕐᓗ ᓈᓚᙱᑑᓯᒪᒻᒪᖔᑦᑕ ᐃᑉᐱᒍᓱᒋᐅᖅᓴᖃᑦᑕᓗᑕ. ᑰᑎ ᓈᓚᙱᑐᐊᓘᒐᕕᑦ ᓚᓲᖑᙱᑦᑐᖅ. ᓱᐊᖓᖅᑲᔭᙱᑦᑐᖅ ᑰᑎ ᑭᓯᐊᓂ ᐅᕙᒍᖔᖅ ᕿᒥᕐᕈᑐᑦᓴᐅᕗᒍᑦ ᐅᕙᑦᑎᓂᒃ. ᑐᑦᓯᐊᕕᒻᒥᓗᒎᖅ ᖃᕿᐊᖅᓯᕙᒃᑯᑕ. ᖃᕿᐊᖅᓯᓲᖑᔪᒍᒎᖅ ᔩᓱᓯᐅᑉ ᐱᒻᒪᕆᐊᓗᖓᓂ ᐱᓐᓇᕆᔭᓪᓚᕆᐊᓗᐊᓂᒃ. ᐊᐅᓈᕈᑎᒋᓚᐅᖅᑕᕕᓂᖓᓂᒃ ᓴᓐᓂᖓᔪᓕᒃᑯᑦ ᑕᐃᑲᓂ ᑐᖁᑕᐅᑦᓱᓂ. ᑖᓐᓇ ᑐᑦᓯᐊᕕᒃ ᔩᓱᓯᐅᑉ ᐱᖁᑎᒻᒪᕆᐊᓗᐊ. ᖃᕿᐊᖅᓯᖃᑦᑕᖁᔨᙱᑦᑐᖅ ᐅᕙᑦᑎᓂᒃ. ᑕᐃᒪᐃᒻᒪᑦ. ᑰᑎ ᐱᐅᔪᓪᓚᕆᐊᓗᒃ. ᐃᓅᖃᑎᑦᑎᓂᒃ, ᐅᕙᑦᑎᓂᒃ ᐳᖅᑐᓂᖅᓴᐅᑎᓪᓗᒋᑦ ᐊᓪᓛᑦ ᑕᐅᑐᓲᖑᖁᔨᔪᖅ. ᒥᑭᓪᓕᑎᖅᓯᒪᓂᖅ ᐊᖏᔪᐊᓗᒃ ᑰᑎᒧᑦ. ᒥᑭᓪᓕᑎᖅᓯᒪᙱᑐᐊᕈᑦᑕ ᐊᓯᑦᑎᓂᒃ ᓱᓇᖁᑎᖃᙱᑑᒍᓐᓇᑐᐊᓘᒐᑦᑕ. ᒥᑭᓪᓕᑎᖅᓯᒪᔪᒥᒃ ᐆᒻᒪᑎᖃᕈᒪᔪᒍᑦ. ᐊᓂᕐᓂᒃ ᐃᑦᓱᓇᐃᑦᑐᖅ ᑖᓐᓇ ᑕᐃᒪᐃᓕᐅᕈᓐᓇᓯᑎᑦᓯᓲᖅ. ᐊᓂᕐᓂᒃ ᐃᑦᓱᓇᐃᑦᑐᒧᑦ ᐃᑲᔪᖅᑕᐅᑐᐊᕈᑦᑕ ᐆᒻᒪᑎᖃᖃᑦᑕᓚᖓᔪᒍᑦ ᐊᓯᑦᑎᓂᒃ ᐱᒻᒪᕆᐅᑎᑦᓯᓂᕐᒥᒃ, ᓵᓚᒃᑲᑖᖃᑐᐃᓐᓇᖏᓐᓂᒥᒃ, ᐃᑉᐱᒋᔭᖃᑦᓯᐊᓂᕐᒥᒃ. ᐅᖃᐅᓯᖏᑦ ᐱᔪᓐᓇᓂᓖᑦ, ᐃᓱᒪᐃᓐᓈᓗᒃ ᐱᔪᓐᓇᓂᓖᑦ ᐆᒪᒐᒥᒃ, ᐅᖅᓯᑎᖅᓯᒪᑦᓱᑎᓪᓗ. ᑖᒃᑯᐊᑦᑕᒐ ᐅᖃᐅᓯᕆᒍᒪᑲᐃᓐᓇᑕᒃᑲ, ᓇᑯᕐᒦᒃ. Hallelujah, hallelujah. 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 Amen. Amen.